ꓮꓽ ꓙꓵ ꓢꓴ ꓔꓯ ꓧꓪ ꓧꓪ꓿ ꓠꓬꓲ ꓠꓹ ꓟ ꓕꓲ ꓧꓪ ꓐꓯ ꓟꓴ ꓖꓶ ꓩꓴ ꓡ ꓔꓬ ꓟ ꓧꓪ ꓗꓴꓸ ꓓꓴ ꓐꓱ ꓶ ꓝꓲ ꓖꓴ ꓓꓴ ꓟ ꓤ ꓫꓴ ꓙ ꓕꓲ ꓙꓳ ꓧꓪ ꓐꓰ ꓠꓬꓲ ꓠꓬꓲ ꓗꓪ ꓠꓬ ꓟꓽ ꓟꓵ ꓐꓯ ꓟ ꓡ ꓟꓶ ꓢꓷꓸ ꓝꓲ ꓖꓴ ꓙꓳ ꓟ ꓙꓴ ꓔꓯ ꓐꓯ ꓟꓴ ꓖꓶ ꓩꓴ ꓡ ꓥꓳ꓿ ꓟꓽ ꓟꓵ ꓡ ꓟꓶ ꓢꓷꓸ ꓔꓯ ꓕꓲ ꓗꓹ ꓕꓲ ꓘꓴ ꓗꓪ ꓠꓬ ꓐꓽ ꓓꓻ ꓢꓷꓸ ꓐꓰ ꓐꓯ ꓟ ꓥ ꓡꓳ꓿ ꓮ ꓟꓶ ꓟ ꓡꓰ ꓟꓶ ꓦ ꓦ ꓝꓲ ꓕꓯ ꓠꓬ ꓟꓽ ꓟꓵ ꓡ ꓟꓶ ꓢꓷꓸ ꓮꓽ ꓟꓬꓹ ꓓꓳ ꓟ ꓥ ꓡꓳ꓿ ꓟꓸ ꓟꓵ ꓧꓪ ꓢꓴ ꓪꓴꓽ ꓢꓴ ꓥ ꓟꓲ ꓮꓽ ꓟꓬꓹ ꓙꓳ ꓟ ꓡꓰ ꓟꓽ ꓞꓲ ꓚꓵ ꓔꓲ ꓗꓪ ꓥ ꓟꓲ ꓪꓴꓸ ꓙ ꓪ ꓓꓻ ꓟ ꓦꓬꓼ ꓠꓬꓲ ꓟꓲ ꓥ ꓡꓳ꓿ ꓖꓳ ꓡꓱ ꓠꓬꓲ ꓟꓶ ꓦ ꓦ ꓝꓲ ꓕꓯ ꓓꓳ ꓟ ꓟꓸ ꓟꓵ ꓝꓲ ꓖꓴ ꓙꓳ ꓟ ꓐꓰ ꓟꓽ ꓜꓲ ꓟ ꓚꓱꓹ ꓐꓴ ꓔꓯ ꓐꓯ ꓟꓴ ꓖꓶ ꓩꓴ ꓡ ꓥꓳ꓿ ꓦꓲ ꓟ ꓜꓶ ꓞꓹ ꓟ ꓟꓸ ꓟꓵ ꓠꓬ ꓦꓲ ꓟ ꓜꓶ ꓟ ꓔꓯ ꓪ ꓠꓬꓲ ꓡꓰ ꓝꓲ ꓟ ꓥ ꓡꓳ꓿ ꓝꓮꓲ ꓠꓬ ꓦꓲ ꓟ ꓠꓻ ꓐꓰ ꓦꓲ ꓧꓳꓽ ꓟ ꓠꓻ ꓐꓴ ꓔꓯ ꓟꓲ ꓓꓻ ꓡꓰ ꓝꓲ ꓟ ꓥ ꓡꓳ꓿ ꓞꓹ ꓞꓹ ꓓꓻ ꓡꓰ ꓟꓽ ꓓ ꓟ ꓓꓻ ꓡꓰ ꓫꓸ ꓟ ꓠꓻ ꓒꓬꓱꓼ ꓡ ꓟ ꓔꓯ ꓠꓲꓹ ꓡꓰ ꓝꓲ ꓟ ꓟꓸ ꓟꓵ ꓗꓪ ꓩꓲ-ꓡꓲ-ꓠꓳ-ꓡꓲ-ꓮ-ꓢꓲ ꓮꓽ ꓟꓬꓹ ꓙꓳ ꓟ ꓪꓴꓸ ꓠꓬꓲ ꓪꓴꓸ ꓟ ꓔꓯ ꓓꓻ ꓡꓰ ꓝꓲ ꓢꓲ ꓮꓸ-ꓔꓲ-ꓮꓳ-ꓢꓲ-ꓓꓯ ꓢꓯꓼ ꓟꓲ ꓙꓳ ꓟ ꓥ ꓡꓳ꓿ ꓖꓳ ꓟ ꓑꓶꓸ ꓓꓴ ꓠꓲꓹ ꓟ ꓠꓻ ꓡꓰ ꓟꓽ ꓞꓲ ꓫꓬꓻ ꓢ ꓟ ꓠꓱꓸ ꓐꓯꓼ ꓠꓻ ꓐꓴ ꓔꓯ ꓥ ꓟꓲ ꓟꓽ ꓒꓬꓱꓼ ꓡ ꓝꓲ ꓟ ꓥ ꓡꓳ꓿ ꓟꓸ ꓟꓵ ꓡ ꓟꓶ ꓢꓷꓸ ꓗꓪ ꓙꓳ ꓟ ꓑꓳ-ꓔꓯ-ꓢꓲ-ꓬꓰ ꓥ ꓟꓲ ꓠꓲꓹ ꓟ ꓔꓯ ꓔꓬ ꓢ ꓡꓰ ꓝꓲ ꓡꓳ꓿ ꓑꓶꓸ ꓓꓲ ꓢꓰꓽ ꓢꓯꓼ ꓙꓳ ꓟ ꓟꓸ ꓟꓵ ꓡ ꓟꓶ ꓢꓷꓸ ꓗꓪ ꓩꓮꓲ ꓗꓴ ꓗꓷ ꓟꓲ ꓗꓷ ꓮꓽ ꓟꓬꓹ ꓙꓳ ꓟ ꓪꓴꓸ ꓠꓬꓲ ꓩꓯꓼ ꓔ ꓗꓷ ꓠꓻ ꓔꓯ ꓗ ꓕꓸ ꓖꓽ ꓟ ꓢꓯꓼ ꓐꓯ-ꓔꓲ-ꓣꓲ-ꓬ ꓑꓶꓸ ꓓꓲ ꓔꓯ ꓗ ꓕꓸ ꓖꓶ ꓐ ꓡ ꓟ ꓢꓯꓼ ꓐꓰ ꓗꓷ ꓢ ꓠꓻ ꓔꓯ ꓗ ꓕꓸ ꓖꓽ ꓟ ꓢꓯꓼ ꓐꓴ ꓙꓳ ꓟ ꓥ ꓡꓳ꓿ ꓫꓵꓽ ꓤꓶꓻ ꓙꓳ ꓡꓰ ꓝꓲ ꓟ ꓟꓸ ꓟꓵ ꓡ ꓟꓶ ꓢꓷꓸ ꓗꓪ ꓑꓳ-ꓔꓯ-ꓢꓲ-ꓬꓰ ꓮꓽ ꓟꓬꓹ ꓙꓳ ꓟ ꓪꓴꓸ ꓠꓬꓲ ꓫꓵꓽ ꓔꓯ ꓟ ꓔꓯ ꓞꓰꓻ ꓡꓰ ꓝꓲ ꓡꓳ꓿ ꓟꓸ ꓟꓵ ꓡ ꓟꓶ ꓢꓷꓸ ꓕꓲ ꓗꓶꓸ ꓗꓪ ꓕꓲ ꓠꓬꓲꓸ ꓐꓱ ꓶ ꓣꓱꓽ ꓬꓯꓼ ꓟ ꓑꓳ-ꓔꓯ-ꓢꓲ-ꓬꓰ ꓢꓯꓼ ꓥꓪꓽ ꓚꓳꓹ ꓗꓪ ꓕꓲ ꓚꓳꓹ ꓙꓳ ꓟ ꓥ ꓡꓳ꓿ ꓟꓽ ꓞꓲ ꓟ ꓬꓲ ꓞꓶ ꓔꓯ ꓠꓲꓹ ꓡꓰ ꓝꓲ ꓟ ꓟꓸ ꓟꓵ ꓠꓬ ꓗꓳꓸ ꓓꓵ ꓗꓪ ꓣꓱꓽ ꓟꓽ ꓬꓯꓼ ꓟ ꓬꓲ ꓞꓶ ꓗꓳ-ꓡꓯ-ꓢꓴ-ꓕ-ꓣꓳ ꓔꓯ ꓠꓲꓹ ꓡꓰ ꓝꓲ ꓟ ꓥ ꓡꓳ꓿ ꓟꓸ ꓟꓵ ꓗꓪ ꓡ ꓟꓶ ꓢꓷꓸ ꓗꓪ ꓗꓯ-ꓡꓳ-ꓣꓲ ꓮꓸ ꓔꓲꓸ ꓤ ꓡꓰ ꓙꓳ ꓟ ꓪꓴꓸ ꓠꓬꓲ ꓟꓽ ꓓ ꓘꓪꓽ ꓢꓴ ꓮꓽ ꓘꓶꓸ ꓒ ꓢꓴ ꓐꓴ ꓙꓽ ꓠꓯꓹ ꓟ ꓥ ꓡꓳ꓿ ꓕꓱ ꓟ ꓡꓰ ꓟꓽ ꓞꓲ ꓩꓮꓲ-ꓐ ꓢꓯꓼ ꓮꓽ ꓟꓬꓹ ꓙꓳ ꓟ ꓪꓴꓸ ꓠꓬꓲ ꓕꓲ ꓑ ꓕꓲ ꓑ ꓦꓲ ꓟꓶ ꓡ ꓟ ꓕꓲ ꓚꓸ ꓚꓸ ꓦꓲ ꓟꓶ ꓡ ꓟ ꓔꓯ ꓗ ꓕꓸ ꓐ ꓡ ꓢꓲ ꓘꓪꓽ ꓡꓰ ꓠꓲꓹ ꓟꓽ ꓫꓵ ꓢꓴ ꓒ ꓠꓲꓹ ꓟꓽ ꓫꓵ ꓢꓴ ꓐꓱ ꓶ ꓣꓱꓽ ꓬꓯꓼ ꓟ ꓥ ꓡꓳ꓿ ꓟꓸ ꓟꓵ ꓪꓳꓽ ꓢꓲ ꓡ ꓟꓶ ꓢꓷꓸ ꓪꓳꓽ ꓬꓲꓼ ꓠꓬ ꓬꓲ ꓪꓴꓻ ꓗꓪ ꓟ ꓪꓳꓽ ꓐꓱ ꓔꓯ ꓥ ꓟꓲ ꓠꓲꓹ ꓡꓰ ꓝꓲ ꓟ ꓥ ꓡꓳ꓿ ꓬꓲ ꓐꓽ ꓙꓰˍ ꓟ ꓗꓪ ꓬꓲ ꓙꓵꓻ ꓙꓳˍ ꓟ ꓬꓲ ꓐꓽ ꓙꓰ ꓢ ꓟ ꓟꓸ ꓟꓵ ꓡ ꓟꓶ ꓢꓷꓸ ꓗꓪ ꓩꓮꓲ ꓐꓹ ꓢꓯꓼ ꓮꓽ ꓟꓬꓹ ꓙꓳˍ ꓟ ꓑꓶꓸ ꓓꓴ ꓬꓲ ꓪꓴꓻ ꓟꓬꓱꓽ ꓬꓰ ꓢꓯꓼ ꓙꓳ ꓡ ꓢꓲ ꓠꓬꓲ ꓬꓲ ꓦꓬꓼ ꓠꓬꓲ ꓟꓶ ꓤ ꓗꓪ ꓛꓲ ꓬꓲ ꓐꓽ ꓗꓪ ꓙꓰ ꓟꓽ ꓓ ꓟ ꓟꓽ ꓒꓬꓱꓼ ꓡ ꓠ ꓗꓽ ꓔ ꓐ ꓡ ꓟ ꓥ ꓡꓳ꓿ ꓟꓸ ꓟꓵ ꓕꓲ ꓗꓶꓸ ꓡ ꓟꓶ ꓢꓷꓸ ꓕꓲ ꓗꓶꓸ ꓙꓽ ꓖꓶˍ ꓠꓬ ꓕꓲ ꓠꓬꓲꓸ ꓐꓱ ꓶ ꓣꓱꓽ ꓬꓯꓼ ꓟ ꓩꓮꓲ ꓐꓹ ꓢꓯꓼ ꓔꓯ ꓟꓶ ꓪ ꓓꓻˍ ꓟ ꓥ ꓡꓳ꓿ ꓝꓮꓲ ꓠꓬ ꓤ ꓟꓶ ꓤ ꓪꓴꓽ ꓦ ꓐ ꓕꓲ ꓟ ꓕꓲ ꓧꓪꓹ ꓫꓵꓽ ꓤꓶˍ ꓟ ꓗꓪ ꓬꓲ ꓙꓵꓹ ꓙꓳ ꓡꓰ ꓝꓲˍ ꓟ ꓢꓯꓼ ꓟꓲ ꓙꓳˍ ꓟ ꓥ ꓡꓳ꓿ ꓧꓪꓽ ꓖꓳ ꓓꓱ ꓘꓴꓽ ꓗꓪ ꓟ ꓬꓲ ꓝꓲ ꓔꓯ ꓥ ꓟꓲ ꓢꓯꓼ ꓙꓳ ꓡꓰ ꓝꓲˍ ꓡꓳ꓿ ꓬꓲ ꓝꓲ ꓠꓹ ꓟ ꓔꓯ ꓓꓻ ꓡꓰ ꓝꓲ ꓠꓹ ꓟ ꓐꓱ ꓶ ꓙꓲˍ ꓟ ꓠꓯ ꓞꓲꓼ ꓕꓲ ꓟ ꓥ ꓡꓳ ꓐꓰ ꓮꓽ ꓠꓴ ꓕꓯ ꓡꓰ ꓢꓲ ꓤ ꓟꓳ ꓙꓽ ꓔ ꓟ ꓥ ꓡꓳ꓿ ꓠꓻ ꓓꓴ ꓬꓲ ꓑ ꓤ ꓤ ꓔꓯ ꓫꓬꓻ ꓡꓰ ꓝꓲˍ ꓟ ꓟꓽ ꓟꓵ ꓡ ꓟꓶ ꓢꓷꓸ ꓠꓬ ꓠꓻ ꓓꓴ ꓤ ꓒꓴ ꓔꓯ ꓫꓬꓻ ꓡꓰ ꓝꓲˍ ꓡꓳ ꓐꓰ ꓢꓷ ꓪ ꓡꓳ꓿ ꓫꓬꓻ ꓟ ꓟꓽ ꓟꓵ ꓪꓳꓼ ꓤꓲ ꓡ ꓟꓶ ꓢꓷꓸ ꓪꓳꓼ ꓬꓲ ꓔꓯ ꓬꓲ ꓑ ꓤ ꓤ ꓠꓻ ꓓꓴ ꓤ ꓕꓯ ꓢꓲ ꓗꓪ ꓟꓲ ꓖꓶ ꓦꓲ ꓖꓶˍ ꓠꓬ ꓬꓲ ꓑ ꓠꓻ ꓓꓴ ꓓꓻ ꓡꓰ ꓢ ꓡꓳ ꓐꓰ ꓕꓲ ꓐꓱ ꓠꓬ ꓙꓵꓻ ꓔꓬ ꓟ ꓥ ꓡꓳ꓿ ꓫꓵꓽ ꓓꓳ ꓔꓬ ꓟ ꓦꓯ-ꓟꓳ-ꓣꓳ-ꓪꓰ-ꓢ ꓡꓰ ꓖꓳ ꓠꓹ ꓔꓯ ꓓꓻ ꓡꓰ ꓝꓲˍ ꓟ ꓦꓯ-ꓟꓳ-ꓣꓳ-ꓪꓰ-ꓢ ꓡꓰ ꓖꓳ ꓗꓪ ꓫꓵꓽ ꓓꓳ ꓔꓬ ꓠꓬ ꓟꓽ ꓟꓵ ꓡ ꓟꓶ ꓢꓷꓸ ꓙꓽ ꓖꓶˍ ꓕꓯ ꓓꓻ ꓡꓰˍ ꓡꓳ ꓐꓰ ꓕꓲ ꓐꓱ ꓡꓰ ꓐꓯ ꓔ ꓡꓳ꓿ ꓮ ꓡꓲ ꓫꓵꓽ ꓙꓽ ꓓꓴ ꓥ ꓟꓲ ꓜꓲꓻˍ ꓟ ꓐꓰ ꓟꓽ ꓚꓵ ꓟ ꓙꓳˍ ꓟ ꓪꓴꓽ ꓠꓬꓲ ꓙꓲ ꓖꓴ ꓟꓽ ꓙꓳ ꓟ ꓔꓯ ꓚ ꓢꓲ ꓐꓯ ꓟꓴ ꓖꓶ ꓩꓴ ꓡ ꓥꓳ꓿ ꓟꓽ ꓟꓵ ꓡ ꓟꓶ ꓢꓷꓸ ꓔꓯ ꓬꓲ ꓐꓶ ꓙꓽˍ ꓟ ꓪꓴꓽ ꓠꓬꓲ ꓟꓸ ꓟꓵ ꓜꓲ ꓡ ꓟꓶ ꓢꓷꓸ ꓬꓲ ꓜꓲ ꓟꓶ ꓡꓰ ꓖꓴ ꓢꓲ ꓟꓵ ꓔꓯ ꓥ ꓟꓲ ꓐꓬ ꓡꓰ ꓝꓲˍ ꓟ ꓥ ꓡꓳ꓿ ꓟꓽ ꓘꓪ ꓝꓲ ꓑ ꓓꓻ ꓝꓲ ꓥ ꓠꓬ ꓡ ꓟꓶ ꓢꓷꓸ ꓜꓲ ꓠꓬ ꓟꓲ ꓦꓲ ꓗꓪ ꓙꓳˍ ꓟ ꓗ ꓐꓳ ꓓꓯ ꓮꓸ ꓢꓯꓼ ꓕꓲ ꓦꓬꓻ ꓟ ꓗꓪ ꓫꓵꓽ ꓞꓲ ꓔꓯ ꓙꓲ ꓣꓳ ꓗꓷ ꓢꓲ ꓞꓳ ꓤ ꓐꓴ ꓢꓯꓼ ꓦ ꓓꓳ ꓐꓱ ꓶ ꓢꓲ ꓫꓬ ꓟ ꓮꓸ ꓢꓲ ꓙꓲ ꓔꓯ ꓗꓷ ꓐ ꓡ ꓟ ꓪꓴꓽ ꓠꓬꓲ ꓟꓽ ꓘꓪ ꓝꓲ ꓟꓽ ꓫꓵ ꓠꓹ ꓟ ꓣꓳ ꓙꓬ ꓡꓳ꓿ ꓟꓸ ꓟꓵ ꓙꓽˍ ꓟ ꓗꓪ ꓐꓰ ꓡ ꓟꓶ ꓢꓷꓸ ꓙꓽˍ ꓟ ꓗꓪ ꓐꓰ ꓧꓪ ꓗꓴꓸ ꓓꓴ ꓗꓪ ꓟ ꓬꓲ ꓞꓲ ꓪꓴꓽ ꓔꓯ ꓠꓲꓹ ꓡꓰ ꓝꓲˍ ꓟ ꓪꓴꓽ ꓠꓬꓲ ꓮꓽ ꓘꓶꓸ ꓚꓱꓹ ꓢꓴ ꓪꓴꓽ ꓠꓬ ꓟꓽ ꓟꓵ ꓙꓽ ꓟ ꓓ ꓡ ꓟꓶ ꓢꓷꓸ ꓙꓽ ꓟ ꓓ ꓕꓱ ꓗꓪ ꓐꓯ ꓗꓷ ꓟ ꓡꓰ ꓐꓰ ꓟꓸ ꓟꓵ ꓙꓽ ꓗꓷ ꓟ ꓡ ꓟꓶ ꓢꓷꓸ ꓙꓽˍ ꓟ ꓪꓴꓽ ꓠꓬꓲ ꓧꓪ ꓗꓴꓸ ꓓꓴ ꓔꓬ ꓢ ꓓꓴ ꓐꓱ ꓶ ꓙꓽˍ ꓟ ꓙꓳˍ ꓟ ꓡꓰ ꓐꓰ ꓮꓽ ꓟꓬꓹ ꓙꓽ ꓗꓷ ꓠꓬ ꓟꓲ ꓟꓲ ꓫꓵ ꓟꓸ ꓡꓰ ꓟꓲ ꓗꓷ ꓡꓰˍ ꓥꓳ꓿ ꓔꓯ ꓥꓳ ꓬꓲ ꓐꓽ ꓗꓪ ꓙꓰ ꓢ ꓟ ꓝꓲ ꓓꓴ ꓙꓳˍ ꓥ ꓟꓲ ꓙꓽ ꓟꓬ ꓡꓰ ꓕꓯ ꓠꓽ ꓦꓲ ꓧꓳ ꓡ ꓥꓳ꓿ ꓬꓽ ꓠꓬꓲ ꓣꓴ ꓙꓬ ꓟ ꓕꓲ ꓫꓵꓽ ꓠꓬ ꓟꓽ ꓟꓵ ꓠꓬ ꓡ ꓟꓶ ꓢꓷꓸ ꓠꓬ ꓚ ꓗꓷ ꓕꓯ ꓞꓼ ꓐꓰ ꓡꓱꓸ ꓫꓱ ꓬꓰ ꓗꓪ ꓞꓲ ꓬꓲ ꓓꓳꓼ ꓟꓽ ꓙꓳ ꓐꓯ ꓥ ꓟꓲ ꓮꓽ ꓤ ꓮꓽ ꓤ ꓫꓵꓽ ꓝꓲˍ ꓟ ꓢ-ꓬ-ꓠꓳ-ꓙꓰ-ꓠꓲ ꓖ-ꓡꓯ-ꓗꓳ-ꓢꓯꓼ ꓐꓯ ꓟ ꓢ-ꓬ-ꓠꓯꓼ ꓢꓯꓼ ꓙꓳˍ ꓡꓳ꓿ ꓟꓽ ꓟꓵ ꓕꓲ ꓐꓱ ꓗꓪ ꓡ ꓟꓽ ꓢꓷ ꓕꓲ ꓐꓱ ꓗꓪ ꓢ-ꓬ-ꓠꓯꓼ ꓢꓯꓼ ꓠꓬ 300 ꓟꓲ-ꓡꓲ-ꓖ-ꓣꓯ ꓙꓳˍ ꓟ ꓪꓴꓸ ꓠꓬꓲ ꓮꓽ ꓘꓶꓸ ꓚꓳ ꓠꓯꓹ ꓟ ꓥ ꓡꓳ꓿ ꓖꓳ ꓟ ꓪꓴꓸ ꓠꓬꓲ ꓟꓳꓻˍ ꓟ ꓟꓽ ꓟꓵ ꓥ ꓕ ꓑꓳꓸ ꓟꓳꓻˍ ꓟ ꓡ ꓟꓽ ꓢꓷ ꓥ ꓕ ꓑꓳꓸ ꓔꓯ ꓮꓽ ꓘꓶꓸ ꓟꓽ ꓙꓽ ꓪ ꓡꓰ ꓠꓹ ꓟ ꓣꓱꓽ ꓙꓱˍ ꓡꓳ꓿ ꓮꓽ ꓟꓬꓹ ꓟꓽ ꓙꓽ ꓪ ꓡꓰ ꓠꓹ ꓟ ꓟꓲ ꓣꓱꓽ ꓙꓱˍ ꓟ ꓥ ꓡꓳ꓿ ꓟꓽ ꓟꓵ ꓙꓽ ꓕꓯ ꓥ ꓟꓲ ꓡ ꓟꓽ ꓢꓷ ꓙꓽ ꓕꓯ ꓥ ꓟꓲ ꓮꓽ ꓘꓶꓸ ꓟꓲ-ꓡꓲ-ꓠ ꓞꓲ ꓚ ꓗꓷ ꓢꓲ ꓙꓽ ꓠ ꓗꓹ ꓟ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓬ ꓗꓷ ꓫ ꓟꓳ ꓪ꓿